ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓧꓪ ꓧꓪ ꓠꓬꓲ ꓠꓬꓲ 2026 ꓘꓳ 1 ꓦ ꓟ 25 ꓠꓬꓲ ꓗꓪ ꓑ ꓙꓽ ꓪ ꓠꓽ ꓓ ꓟ ꓬꓲ ꓕꓲ ꓟꓳ ꓔꓯ ꓧꓶ ꓔꓯ ꓢꓲ ꓙ ꓟꓳ ꓙ ꓩꓴ ꓡ ꓥꓳ꓿ ꓢꓲ ꓛꓬ ꓕꓳ ꓞꓲ ꓓꓵ ꓕ ꓟ ꓙꓵꓻ ꓠꓲꓹ ꓙꓱ ꓒꓶꓽˍ ꓟ ꓕꓲ ꓒ ꓪ ꓕꓲ ꓢꓲ ꓙ ꓟꓳ ꓙ ꓘꓶ ꓟꓴ ꓗꓪ ꓡꓰ ꓫꓴ ꓐꓴ ꓥ ꓡꓳ꓿ ꓓ ꓪꓴ ꓠꓬ ꓢꓲ ꓛꓬ ꓕꓳ ꓞꓲ ꓔꓯ ꓥꓯ ꓑꓳꓸ ꓬꓲ ꓟꓲꓽ ꓗꓪ ꓐꓰ ꓦ ꓢꓰ ꓪ ꓗꓷ ꓡ ꓥꓳ꓿ ꓮꓽ ꓙꓵ ꓢꓲ ꓕꓲ ꓧꓪꓸ ꓧꓪ ꓠꓬꓲꓸ ꓠꓬꓲ ꓢꓲ ꓒꓽ ꓬꓰ ꓠꓬꓲ ꓠꓬ ꓘꓴ ꓢꓳ ꓟꓶ ꓘꓳ ꓠꓯꓸꓼ ꓗꓪ ꓐꓰ ꓢ ꓫꓵꓽ ꓠꓽ ꓟ ꓢꓲ ꓒꓽ ꓬꓰ ꓠꓬꓲ ꓥ ꓡꓳ꓿ ꓠꓬꓲꓸ ꓠꓬꓲ ꓢꓲ ꓒꓽ ꓬꓰ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 4 ꓕꓱ 12 ꓝꓲ ꓗꓪ ꓐꓰ 23 ꓝꓲ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓠꓬ ꓬꓲ ꓪꓴꓸ ꓟꓲꓽ ꓬꓲ ꓔꓴˍ ꓟ ꓐꓰ ꓬꓲ ꓗꓸ ꓠꓯꓸ ꓢꓲ ꓛꓳ ꓠꓹ ꓟ ꓐꓱ ꓬꓲ ꓝꓲ ꓓꓴ ꓐꓴ ꓔꓯ ꓢꓲˍ ꓟ ꓢꓲꓽ ꓫꓬ ꓕꓳ ꓶ ꓝꓲˍ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓯ ꓞꓲꓹ ꓟ ꓗꓪ ꓔꓬ ꓟ ꓑ ꓫꓬꓼ ꓐꓴ ꓠꓬ ꓠꓬꓲ ꓟꓳꓻ ꓓꓴ ꓓꓽ ꓟ ꓡꓳꓸ ꓟꓳꓻ ꓡꓰꓳ꓿ ꓫꓵꓻ ꓶ ꓥꓳꓽ ꓟꓴꓽ ꓗꓪ ꓠꓬꓲꓸ ꓠꓸ ꓔꓬ ꓢꓴ ꓐꓴ ꓔꓯ ꓠꓬꓲ ꓟꓳꓻ ꓓꓴ ꓣꓳ ꓖꓶ ꓡꓳ ꓐꓰ ꓐꓯ ꓔ ꓟ ꓐꓲ ꓡ ꓝꓲꓳ꓿ ꓪꓴ-ꓢ ꓗꓴꓷꓼ ꓠꓶꓽ ꓡꓳ ꓠꓴ ꓪꓽ ꓠꓲꓹ ꓟ ꓡꓶꓸ ꓐꓰ ꓟꓸ ꓟꓲ ꓚ ꓟ ꓢꓲꓽ ꓫꓬ ꓕꓳ ꓶ ꓝꓲˍ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓬꓲ ꓗꓸ ꓠꓯꓸ ꓢꓲ ꓛꓳ ꓠꓹ ꓟ ꓐꓱ ꓬꓲ ꓝꓲ ꓓꓴ ꓐꓴ ꓔꓯ ꓥ ꓟꓲ ꓘꓴꓽ ꓗꓷˍ ꓟ ꓟꓲ ꓥ ꓡꓳ꓿ ꓬꓲ ꓠꓬ ꓠꓻ ꓓꓴ ꓒꓬꓱꓽ ꓓꓳ ꓔꓳꓹ ꓜꓳꓽ ꓔꓬ ꓢꓴ ꓐꓴˍ ꓐꓰ ꓔ ꓟꓽ ꓩꓴ ꓓꓰꓽ ꓢꓴ ꓐꓴ ꓔꓯ ꓠꓻ ꓫꓬꓹ ꓖꓶ ꓢꓲ ꓠꓬꓲ ꓠꓯ ꓞꓲꓹ ꓟ ꓗꓪ ꓔꓬ ꓟ ꓟꓲ ꓠꓯ ꓡ ꓞꓳ ꓔꓯ ꓪꓴ-ꓢ ꓗꓴꓷꓼ ꓗꓪ ꓛꓲ ꓠꓹ ꓟ ꓐꓱ ꓪꓴ-ꓢ ꓶꓼ ꓓꓳ ꓫꓱꓹ ꓓꓳ ꓔꓯ ꓚ ꓟꓸ ꓖꓶ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓬꓲ ꓪꓴ-ꓢ ꓶꓼ ꓓꓳ ꓫꓱꓹ ꓓꓳ ꓚ ꓟ ꓙꓵꓹ ꓕꓯ ꓗꓸ ꓠꓯꓸ ꓢꓲ ꓛꓳ ꓠꓹ ꓟ ꓐꓱ ꓬꓲ ꓝꓲ ꓓꓴ ꓐꓴ ꓔꓯ ꓘꓴꓻ ꓕꓯ ꓪꓴ-ꓢ ꓟꓲꓽ ꓬꓲ ꓝꓲ ꓠꓹ ꓟ ꓐꓱ ꓘꓴꓻ ꓟ ꓙꓵꓹ ꓕꓯ ꓟꓳ-ꓫꓲ ꓙꓵꓽ ꓗ ꓔꓯ ꓟꓽ ꓢꓳ ꓔ ꓟ ꓟꓽ ꓢꓷꓸ ꓢꓴ ꓥ ꓟ ꓥꓪꓸ ꓧꓪ ꓒ ꓐꓴ ꓔꓯ ꓬꓲ ꓝꓲ ꓓꓴ ꓒꓬꓱꓼ ꓡ ꓠꓹ ꓟ ꓐꓱ ꓘꓴꓻ ꓟ ꓟꓲ ꓥ ꓡꓳ꓿ ꓢꓲꓽ ꓫꓬ ꓟ ꓪꓴ-ꓢ ꓡꓰ ꓬꓲꓼ ꓙ ꓔ ꓙ ꓟ ꓪꓴꓸ ꓠꓬꓲ ꓝꓲ ꓓꓴ ꓐꓴ ꓠꓬ ꓪꓴ-ꓢ ꓟꓲꓽ ꓗꓪ ꓮꓽ ꓘꓶꓸ ꓛꓲ ꓢꓯꓼ ꓕꓴ ꓢꓲ ꓠꓬꓲ ꓪꓴ-ꓢ ꓐꓯ ꓘꓶꓽ ꓔꓯ ꓕꓲ ꓟꓵꓽ ꓡꓰ ꓕꓲ ꓟꓵꓽ ꓟꓴꓽ ꓗꓴꓸ ꓓꓴ ꓓꓴ ꓗꓪ ꓚ ꓒꓬꓱꓼ ꓙꓰˍ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓣꓳꓽ ꓑ ꓙꓽ ꓗꓷ ꓟ ꓡꓰ ꓐꓰ ꓠꓴ ꓥꓪ ꓔꓯ ꓥ ꓟꓲ ꓪꓴ-ꓢ ꓡꓰ ꓬꓲ ꓤ ꓠꓱ ꓒꓬꓱꓼ ꓡ ꓠꓹ ꓟ ꓐꓱ ꓘꓴꓻ ꓗꓷ ꓟ ꓪꓴꓸ ꓠꓬꓲ ꓪꓴ-ꓢ ꓔꓯ ꓫꓸ ꓟꓴ ꓠꓹ ꓟ ꓐꓱ ꓙꓳˍ ꓟ ꓥ ꓡꓳ꓿ ꓡꓳ꓿ ꓝꓮꓲ ꓠꓴ ꓥꓪ ꓔꓯ ꓠꓬ ꓢꓲ ꓒꓽ ꓬꓰ-ꓢꓴ ꓙꓲ-ꓢꓴ ꓡꓰ ꓬꓲ ꓝꓲ ꓓꓴ ꓒꓬꓱꓼ ꓡ ꓠꓹ ꓟ ꓐꓱ ꓶˍ ꓐꓰ ꓬꓲ ꓗꓸ ꓠꓯꓸ ꓢꓲ ꓛꓳ ꓠꓹ ꓟ ꓐꓱ ꓶ ꓘꓴ ꓟꓶ ꓡꓰ ꓢꓴ ꓐꓴˍ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓬꓲ ꓝꓲ ꓓꓴˍ ꓐꓰ ꓬꓲ ꓗꓸ ꓠꓯꓸ ꓢꓲ ꓛꓳ ꓠꓹ ꓟ ꓐꓱ ꓶ ꓬꓲ ꓝꓲ ꓓꓴ ꓒꓬꓱꓼ ꓠꓹ ꓟ ꓐꓱ ꓶ ꓘꓴˍ ꓟ ꓪꓴꓸ ꓠꓬꓲ ꓣꓳ ꓠꓬ ꓪꓴ-ꓢ ꓟꓲꓽ ꓬꓰ ꓠꓹ ꓟ ꓐꓰ ꓪꓴ-ꓢ ꓠꓲꓹ ꓡꓶꓽˍ ꓡꓰ ꓐꓰ ꓞꓳ ꓙꓳ ꓢꓯꓸ ꓔꓬ ꓠꓹ ꓟ ꓐꓱ ꓶ ꓙꓳˍ ꓟ ꓟꓲ ꓥ ꓡꓳ꓿ ꓣꓳ ꓠꓬ ꓢꓲ ꓒꓽ ꓬꓰ-ꓢꓴ ꓙꓲ-ꓢꓴ ꓝꓲ ꓓꓴ ꓒꓬꓱꓼ ꓡ ꓗꓷ ꓟ ꓪꓴꓸ ꓠꓬꓲ ꓦ ꓢꓯꓼ ꓪꓽ ꓙꓳ ꓠꓹ ꓟ ꓐꓱ ꓶ ꓢꓲ ꓒꓽ ꓬꓰ-ꓢꓴ ꓙꓲ-ꓢꓴ ꓬꓲ ꓫꓵꓽ ꓬꓲ ꓧꓪꓽ ꓚꓵ ꓥ ꓟ ꓢꓲꓽ ꓫꓬ ꓗꓳ ꓓꓳ ꓔꓯ ꓘꓳ ꓣꓴ ꓢꓲ ꓠꓬꓲ ꓦ ꓢꓯꓼ ꓪꓽ ꓣꓴ ꓠꓹ ꓟ ꓐꓱ ꓶ ꓮꓽ ꓘꓶꓸ ꓛꓲ ꓢꓯꓼ ꓕꓴ ꓠꓹ ꓟ ꓐꓱ ꓶ ꓙꓳˍ ꓟ ꓥ ꓡꓳ꓿ ꓝꓮꓲ ꓣꓳ ꓠꓬ ꓦ ꓢꓯꓼ ꓪꓽ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓐꓯ ꓘꓶ ꓔꓯ ꓪꓴꓸ ꓢꓲ ꓠꓬꓲ ꓢꓲ ꓒꓽ ꓦꓬꓼ ꓠꓬꓲ ꓗꓪ ꓪꓽ ꓘꓴ ꓦꓲ ꓗꓪ ꓙꓰ ꓦ ꓢꓯꓼ ꓪꓽ ꓣꓴ ꓠꓹ ꓟ ꓐꓱ ꓶ ꓮꓽ ꓘꓶꓸ ꓣꓳ ꓚꓲˍ ꓟ ꓟꓲ ꓥ ꓡꓳ꓿ ꓣꓳ ꓠꓬ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓐꓴ ꓥ ꓟ ꓪꓴꓸ ꓠꓬꓲ ꓦ ꓢꓯꓼ ꓪꓽ ꓙꓳ ꓠꓹ ꓟ ꓐꓱ ꓶ ꓮꓽ ꓘꓶꓸ ꓛꓲ ꓣꓳ ꓚꓲˍ ꓟ ꓟꓲ ꓥ ꓡꓳ꓿ ꓢꓲꓽ ꓫꓬ ꓕꓳ ꓶ ꓔꓯ ꓢꓳ ꓣꓴ ꓢꓲ ꓠꓬꓲ ꓠꓴ ꓠꓲꓹ ꓙꓳˍ ꓟ ꓙꓲ-ꓢꓴ ꓢꓲ ꓤ ꓘꓴ ꓢꓳ ꓡꓰ ꓟꓸ ꓖꓶ ꓡ ꓟ ꓚꓱꓹ ꓔꓯ ꓞꓳ ꓒꓴꓽ ꓗꓴꓸ ꓢꓴ ꓒꓬꓱꓼ ꓠꓹ ꓟ ꓐꓱ ꓶ ꓥ ꓟꓲ ꓣꓳ ꓚꓲˍ ꓟ ꓟꓲ ꓥ ꓡꓳ꓿ ꓠꓴ ꓥꓪ ꓠꓬ ꓪꓴ-ꓢ ꓐꓯ ꓘꓶ ꓶꓼ ꓓꓳ ꓫꓱꓹ ꓓꓳ ꓔꓯ ꓚ ꓠꓹ ꓟ ꓐꓱ ꓶ ꓥ ꓟꓲ ꓢꓯꓼ ꓕꓴ ꓢꓲ ꓠꓬꓲ ꓚ ꓠꓹ ꓟ ꓐꓱ ꓶ ꓶꓼ ꓙꓳˍ ꓟ ꓟꓲ ꓥ ꓡꓳ꓿ ꓣꓳ ꓠꓬ ꓪꓴ-ꓢ ꓤ ꓠꓴ ꓒꓬꓱꓼ ꓡ ꓗꓴ ꓓꓵꓽ ꓔꓲ ꓟꓶ ꓡꓰ ꓢꓴ ꓐꓴ ꓙꓲ-ꓢꓴ ꓢꓲ ꓤ ꓥ ꓟ ꓪꓴꓸ ꓠꓬꓲ ꓣꓳ ꓠꓬ ꓪꓴ-ꓢ ꓶꓼ ꓓꓳ ꓫꓱꓹ ꓓꓳ ꓔꓯ ꓚ ꓠꓹ ꓟ ꓐꓱ ꓶ ꓪꓴ-ꓢ ꓟꓲꓽ ꓔꓯ ꓬꓰ ꓠꓹ ꓟ ꓐꓱ ꓶ ꓣꓳ ꓠꓯꓸꓼ ꓗꓪ ꓶꓼ ꓙꓳˍ ꓟ ꓟꓲ ꓥ ꓡꓳ꓿ ꓙꓵꓻ ꓠꓲꓹˍ ꓐꓰ ꓦ ꓡꓲ ꓗꓴˍ ꓟ ꓚꓱꓹ ꓮꓽ ꓙꓵ ꓔꓯ ꓗ ꓕ ꓠꓹ ꓟ ꓐꓱ ꓶ ꓣꓳ ꓠꓯꓸꓼ ꓗꓪ ꓶꓼ ꓙꓳˍ ꓟ ꓟꓲ ꓥ ꓡꓳ꓿ ꓣꓳ ꓙꓲ-ꓢꓴ ꓢꓲ ꓤ ꓐꓴ ꓮꓽ ꓙꓵ ꓠꓬ ꓣꓳ ꓕꓲ ꓠꓬꓲ ꓡꓰ ꓕꓲ ꓠꓬꓲ ꓞꓳ ꓙꓳ ꓢꓯꓸ ꓔꓬ ꓟ ꓙꓵꓹ ꓕꓯ ꓪꓴ-ꓢ ꓠꓴ ꓠꓲꓹ ꓙꓳ ꓢꓴ ꓫꓱꓸ ꓤ ꓗꓴˍ ꓟ ꓙꓲ-ꓢꓴ ꓢꓲ ꓤ ꓢꓱꓸ ꓖꓪ ꓖꓶ ꓗꓴˍ ꓟ ꓙꓲ-ꓢꓴ ꓢꓲ ꓤ ꓒꓬꓱꓼ ꓠꓹ ꓟ ꓐꓱ ꓶ ꓣꓳ ꓢꓯꓼ ꓕꓴ ꓓꓴ ꓬꓲ ꓡꓯ꓿ ꓬꓰ-ꓢꓴ ꓙꓲ-ꓢꓴ ꓡꓰ ꓟꓸ ꓖꓶ ꓔ ꓟ ꓡꓰ ꓐꓰ ꓣꓳ ꓙꓲ-ꓢꓴ ꓢꓲ ꓤ ꓐꓴ ꓠꓬ ꓮ ꓕꓯ ꓥ ꓟꓲ ꓢꓲ ꓒꓽ ꓬꓰ-ꓢꓴ ꓙꓲ-ꓢꓴ ꓡꓰ ꓒꓴˍ ꓟ ꓢꓯꓼ ꓔꓯ ꓠ ꓡꓳꓸ ꓠꓹ ꓟ ꓐꓱ ꓶ ꓢꓲ ꓒꓽ ꓬꓰ-ꓢꓴ ꓙꓲ-ꓢꓴ ꓠꓲꓹ ꓡꓶꓽ ꓔꓯ ꓞꓳ ꓫꓱꓽ ꓗꓴꓸ ꓢꓴ ꓙꓲ-ꓢꓴ ꓢꓲ ꓤ ꓐꓴ ꓒꓬꓱꓼ ꓠꓹ ꓟ ꓐꓱ ꓶ ꓣꓳ ꓢꓯꓼ ꓕꓴ ꓓꓴ ꓬꓲ ꓡꓯ꓿ ꓮ ꓕꓯ ꓥ ꓟꓲ ꓪꓽ ꓘꓴ ꓦꓲ ꓗꓪ ꓙꓰ ꓢꓲ ꓠꓬꓲ ꓟꓲ ꓢ ꓔꓲꓸˍ ꓟ ꓙꓵꓹ ꓕꓯ ꓢꓲ ꓒꓽ ꓬꓰ-ꓢꓴ ꓙꓲ-ꓢꓴ ꓬꓲ ꓗꓳ ꓓꓱꓽ ꓐꓰ ꓬꓲ ꓫꓵꓽ ꓚꓵ ꓥ ꓟ ꓢꓲꓽ ꓫꓬ ꓗꓳ ꓓꓱꓽ ꓔꓯ ꓘꓳ ꓣꓴ ꓠꓹ ꓟ ꓐꓱ ꓶ ꓢꓯꓼ ꓕꓴ ꓓꓴ ꓬꓲ ꓡꓯ꓿ ꓪꓴ-ꓢ ꓶꓼ ꓓꓳ ꓫꓱꓹ ꓓꓳ ꓔꓯ ꓚ ꓒꓬꓱꓼ ꓙꓰ ꓠꓹ ꓟ ꓐꓱ ꓶ ꓥ ꓟꓲ ꓣꓳ ꓢꓯꓼ ꓕꓴ ꓓꓴ ꓬꓲ ꓡꓯ꓿ ꓪꓴ-ꓢ ꓐꓯ ꓘꓶꓽ ꓗꓪ ꓐꓰ ꓦ ꓢꓯꓼ ꓪꓽ ꓣꓴ ꓢꓲ ꓠꓬꓲ ꓣꓳ ꓞꓳ ꓙꓳ ꓢꓯꓸ ꓔꓬ ꓓꓴ ꓬꓲ ꓡꓯ꓿ ꓢꓲ ꓒꓽ ꓬꓰ-ꓢꓴ ꓙꓲ-ꓢꓴ ꓡꓰ ꓘꓴˍ ꓟ ꓢꓯꓼ ꓔꓯ ꓠ ꓠꓹ ꓓꓴ ꓬꓲ ꓡꓯ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓪꓴ-ꓢ ꓖꓶ ꓮ ꓕꓯ ꓥ ꓟꓲ ꓥꓪ ꓒ ꓕꓲ ꓗꓪ ꓪꓴ-ꓢ ꓬꓲ ꓔꓬ ꓠꓬꓲ ꓤ ꓫꓸ ꓓꓴ ꓟꓽ ꓙꓳ꓿ ꓥꓪ ꓢꓯꓸ ꓔꓬ ꓟꓶˍ ꓡꓳ ꓫꓸ ꓟꓳ ꓢꓲ ꓒꓳ ꓡꓴ ꓔꓯ ꓫꓸ ꓟꓳ꓿ ꓢ ꓘꓪ ꓕꓯ ꓡꓯꓼ ꓟ ꓦ ꓐ ꓡꓰ ꓟꓳꓻ ꓠꓴ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓐꓯ꓿ ꓥꓪ ꓤ ꓮꓽ ꓙꓵ ꓠꓴ ꓔꓯ ꓡꓰ ꓙꓳ ꓡ ꓠꓹ ꓟ ꓤ ꓮꓽ ꓙꓵ ꓦ ꓡꓱ ꓐꓳ ꓔꓬ ꓥꓳ ꓪꓴ-ꓢ ꓣꓱꓽ ꓛꓰ ꓠꓴ ꓠꓲ ꓔꓯ ꓫꓸ ꓟꓳˍ ꓡꓳ꓿ ꓠꓬꓲ ꓠꓬꓲ ꓢ ꓖꓶ ꓮ ꓕꓯ ꓥ ꓟꓲ ꓥꓪ ꓒ ꓕꓲ ꓗꓪ ꓪꓴ-ꓢ ꓬꓲ ꓔꓬ ꓠꓬꓲ ꓙꓽ ꓫꓸ ꓓꓴ ꓟꓽ ꓙꓳ꓿ ꓥꓪ ꓢꓯꓸ ꓔꓬ ꓟꓶˍ ꓡꓳ ꓫꓸ ꓟꓳ ꓢꓲ ꓒꓳ ꓠꓴ ꓔꓯ ꓫꓸ ꓟꓳ꓿ ꓢ ꓘꓪ ꓕꓯ ꓡꓯꓼ ꓟ ꓦ ꓐ ꓡꓰ ꓟꓳꓻ ꓡꓳ ꓕꓯ ꓡꓯꓼ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓐꓯ꓿ ꓥꓪ ꓤ ꓮꓽ ꓙꓵ ꓠꓴ ꓔꓯ ꓡꓰ ꓙꓳ ꓡ ꓠꓹ ꓟ ꓤ ꓮꓽ ꓙꓵ ꓦ ꓡꓱ ꓐꓳ ꓔꓬ ꓓꓵꓽ ꓒ ꓙꓵꓻ ꓠꓲꓹ ꓙꓱꓽ ꓒꓶꓻ ꓟ ꓔꓯ ꓥꓯ ꓟꓲ ꓔꓲ ꓒ ꓙꓳ ꓢꓯꓼ ꓛꓪ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ꓾ ꓟꓲ ꓠꓯ ꓕ ꓟ ꓗꓪ ꓠꓴ ꓞꓲ ꓡ ꓕꓯ ꓠꓴ ꓔꓯ ꓮꓽ ꓟ ꓥ ꓟꓲ ꓠꓴ ꓠꓬ ꓡ ꓞꓳ ꓣꓱꓽ ꓙꓰˍ ꓥꓳ ꓐꓰ ꓟꓽ ꓠ ꓠꓬꓲ ꓡ꓿ ꓠꓴ ꓠꓬ ꓟꓲ ꓠꓯ ꓕ ꓟ ꓗꓪ ꓕꓳꓹ ꓢꓲ ꓙꓰˍ ꓥꓳ꓿ ꓟꓲ ꓠꓯ ꓕ ꓟ ꓗꓪ ꓮꓽ ꓟ ꓦꓲ ꓗꓪ ꓒꓬꓱꓽ ꓟꓳꓻ ꓙꓰˍ ꓡ ꓐꓰ ꓠꓴ ꓔꓯ ꓮꓽ ꓟ ꓥ ꓟꓲ ꓟꓽ ꓠ ꓠꓬꓲ ꓗꓳꓸ꓿ ꓠꓴ ꓠꓬ ꓟꓲ ꓠꓯ ꓕ ꓟ ꓗꓪ ꓗꓽ ꓐꓰ ꓟꓽ ꓩꓴˍ ꓟꓲ ꓞꓲ ꓡ ꓢꓲ ꓠꓬꓲ ꓕꓱ ꓡꓱ ꓐꓰ ꓞꓳ ꓤ ꓒꓬꓱꓼ ꓡ ꓡꓳ꓿ ꓠꓴ ꓠꓲꓹ ꓫꓵˍ ꓥ ꓟꓲ ꓟꓽ ꓠꓲꓹ ꓫꓵˍ ꓥ ꓟꓲ ꓟꓲ ꓠꓯ ꓕ ꓟ ꓗꓪ ꓞꓳ ꓤ ꓕꓲ ꓣꓳ ꓒꓬꓱꓼ ꓡ ꓡꓳ꓿ ꓕꓱ ꓟ ꓡꓰ ꓟꓽ ꓞꓲ ꓠꓴ ꓠꓬ ꓕꓲ ꓞꓲꓼ ꓕꓲ ꓑ ꓫꓸ ꓓꓻˍ ꓟ ꓞꓳ ꓤ ꓖꓳ ꓕꓲ ꓣꓳ ꓟꓽ ꓥ ꓐꓰ ꓠꓴ ꓢꓷꓸ ꓪˍ ꓡꓳ꓿ ꓕꓲ ꓠꓬꓲ ꓑꓶꓸ ꓕꓲ ꓠꓬꓲ ꓠꓴ ꓪꓴꓽ ꓡ ꓢꓲ ꓠꓬꓲ ꓠꓴ ꓠꓬ ꓟꓲ ꓠꓯ ꓕ ꓟ ꓗꓪ ꓕꓲ ꓑ ꓤ ꓥ ꓐꓷ꓾ ꓕꓲ ꓠꓬꓲ ꓙꓳˍ ꓠꓬ ꓫꓵꓻ ꓪˍ ꓐꓷ ꓐꓯˍ ꓟ ꓠꓴ ꓢꓷꓸ ꓡ ꓡꓳ꓿ ꓠꓴ ꓐꓰ ꓔꓬ ꓟ ꓠꓴ ꓮꓽ ꓐꓽˍ ꓟ ꓥ ꓠꓬ ꓠꓴ ꓮꓸ ꓝꓲ ꓠꓬꓲ ꓟ ꓠꓴ ꓬꓲꓼ ꓤ ꓠꓬꓲ ꓤ ꓐꓴ ꓠꓴ ꓤ ꓫꓵꓸ ꓤ ꓠꓱ ꓐꓴ ꓟꓽ ꓥ ꓠꓬ ꓠꓴ ꓚꓴꓽ ꓒꓯꓹ ꓞꓳ ꓤ ꓐꓴ ꓕꓲ ꓣꓳ ꓑꓶꓸ ꓕꓲ ꓣꓳ ꓬꓲꓼ ꓙꓰ ꓔꓬ ꓟ ꓠꓴ ꓟꓳꓻˍ ꓡꓳ꓿ ꓕꓲ ꓣꓳ ꓑꓶꓸ ꓕꓲ ꓣꓳ ꓫꓵꓻ ꓙꓰ ꓔꓬ ꓟ ꓠꓴ ꓟꓳꓻˍ ꓡꓳ꓿ ꓗꓳ ꓡꓱ ꓠꓬꓲ ꓟꓲ ꓠꓯ ꓕ ꓟ ꓗꓪ ꓮꓸ ꓫꓵ ꓬꓲ ꓢꓲ ꓥ ꓡ ꓐꓰ ꓠꓴ ꓓꓵꓽ ꓙꓽ ꓗꓳꓸ ꓙꓰˍ ꓥꓳ꓿ ꓟꓲ ꓠꓯ ꓕ ꓟ ꓗꓪ ꓒꓬꓱꓽ ꓐꓲˍ ꓟ ꓠꓲꓹ ꓐꓲˍ ꓟ ꓮꓽ ꓙꓵ ꓠꓬ ꓕꓲ ꓑ ꓤ ꓡꓰ ꓥ ꓡꓳ ꓐꓯ ꓠꓴ ꓢꓷꓸ ꓡꓰˍ ꓥꓳ꓿ ꓮ ꓡꓲ ꓘꓶꓻ ꓫꓵꓽ ꓐꓲˍ ꓫꓵꓽ ꓕꓲ ꓣꓳ ꓥ ꓟꓲ ꓬꓲ ꓙꓱ ꓞꓲ ꓡ ꓕꓯ ꓞꓲꓼ ꓟꓳꓻ ꓬꓰˍ ꓟ ꓮ ꓡꓲ ꓫꓵꓽ ꓕꓲ ꓫꓵꓽ ꓬꓲ ꓫꓵꓽ ꓥ ꓟꓲ ꓬꓲ ꓙꓱ ꓞꓲ ꓡ ꓕꓯ ꓐꓰ ꓬꓰˍ ꓟ ꓛꓵꓽ ꓬꓰˍ ꓟ ꓠꓴ ꓡꓳꓸ ꓟꓳˍ ꓡꓳ꓿ ꓕꓱ ꓟ ꓠꓬ ꓮꓸ ꓫꓵ ꓑꓶꓸ ꓓꓴ ꓥ ꓡ ꓮꓸ ꓫꓵ ꓬꓲ ꓢꓲ ꓥ ꓡ ꓐꓰ ꓣꓳ ꓧꓪ ꓗꓴˍ ꓡꓳ꓿ ꓠꓴ ꓧꓪ ꓟ ꓬꓲ ꓢꓲ ꓮꓽ ꓙꓵ ꓠꓬ ꓪꓴ-ꓢ ꓠꓯꓸ ꓘꓴꓽ ꓗꓪ ꓙꓳˍ ꓡꓳ꓿ ꓪꓴ-ꓢ ꓠꓬ ꓣꓳ ꓔꓯ ꓠꓲꓹ ꓠꓵ ꓢꓲ ꓠꓬꓲ ꓬꓲ ꓡꓰ ꓣꓳ ꓔꓯ ꓚꓰꓼ ꓔ ꓟ ꓥ ꓡꓳ꓿ ꓠꓴ ꓟꓲ ꓠꓯ ꓕ ꓟ ꓗꓪ ꓠꓴ ꓚꓴꓽ ꓠꓴ ꓠꓬ ꓟꓽ ꓩꓹ ꓟꓬꓲ ꓞꓼ ꓐꓰ ꓒꓬꓱꓼ ꓡ ꓥ ꓐꓰ ꓓꓵꓽ ꓙꓽ ꓔꓬ ꓥ ꓟꓲ ꓠꓴ ꓔꓯ ꓠꓬ ꓪꓴ-ꓢ ꓠꓬ ꓟꓬꓱ ꓔꓶ ꓟꓬꓱ ꓗꓪ ꓐꓰ ꓢꓲ ꓔ ꓢꓲ ꓠꓬꓲ ꓠꓴ ꓔꓯ ꓬꓲ ꓚꓰꓼ ꓔ ꓟ ꓥ ꓡꓳ꓿ ꓗꓳ ꓡꓱ ꓠꓬꓲ ꓟꓲ ꓠꓯ ꓕ ꓟ ꓗꓪ ꓠꓴ ꓧꓪꓽ ꓗꓳ ꓓꓵꓽ ꓠꓬ ꓕꓲ ꓑ ꓤ ꓡꓰ ꓥ ꓡꓳ ꓐꓰ ꓠꓴ ꓔꓯ ꓢꓷꓸ ꓡꓰ ꓝꓲˍ ꓡꓳ꓿ ꓗꓳ ꓡꓱ ꓐꓯ ꓥ ꓟꓲ ꓠꓴ ꓦ ꓠꓬ ꓕꓲ ꓞꓲꓼ ꓫꓬꓼ ꓟꓬ ꓖꓶˍ ꓟ ꓥ ꓡꓳ꓿ ꓠꓴ ꓦ ꓠꓬ ꓕꓲ ꓞꓲꓼ ꓫꓸ ꓔꓬ ꓫꓵꓽ ꓥ ꓡꓳ꓿ ꓗꓳ ꓡꓱ ꓠꓬꓲ ꓣꓳ ꓞꓳ ꓙꓳ ꓔꓬ ꓟ ꓦꓬꓼ ꓠꓬꓲ ꓗꓪ ꓣꓳ ꓦ ꓕꓲ ꓞꓲꓼ ꓫꓸ ꓓ ꓠꓹ ꓟ ꓪꓴ-ꓢ ꓐꓰ ꓕꓲ ꓞꓲꓼ ꓕꓲ ꓑ ꓔꓬ ꓠꓹ ꓟ ꓐꓱ ꓶ ꓣꓳ ꓠꓬ ꓟꓲ ꓠꓯ ꓕ ꓟ ꓗꓪ ꓟꓽ ꓟꓲ ꓡꓲ ꓗꓷ ꓗꓷ ꓐꓰ ꓞꓳ ꓙꓳ ꓫꓬꓼ ꓕꓵꓼ ꓠ ꓗꓹ ꓡꓳ꓿ ꓮ ꓡꓲ ꓐꓰ ꓕꓲ ꓞꓲꓼ ꓕꓲ ꓑ ꓫꓬꓼ ꓟꓬ ꓟꓶˍ ꓡ ꓣꓳ ꓔꓯ ꓚꓰꓼˍ ꓟ ꓪꓴ-ꓢ ꓙꓳˍ ꓐꓷ꓿ ꓪꓴ-ꓢ ꓖꓳ ꓟ ꓠꓬ ꓬꓲ ꓤ ꓔꓲ ꓔꓯ ꓝꓲ ꓩꓴ ꓢꓲ ꓠꓬꓲ ꓣꓳ ꓮꓽ ꓙꓵ ꓔꓯ ꓚꓱꓸ ꓙ ꓖꓶˍ ꓐꓷ꓿ ꓤ ꓔꓲ ꓖꓳ ꓟ ꓔꓯ ꓙꓱ ꓢꓴ ꓠꓬ ꓫꓬꓼ ꓟꓬ ꓟꓶˍ ꓐꓷ ꓐꓯˍ ꓟ ꓣꓳ ꓢꓷꓸ ꓠ ꓗꓹ ꓡꓳ꓿ ꓬꓲ ꓔꓯ ꓙꓵꓻ ꓠ ꓗꓹ ꓡꓳ꓿ ꓖꓳ ꓡꓱ ꓠꓬꓲ ꓟꓲ ꓠꓯ ꓕꓱ ꓟ ꓗꓪ ꓮꓽ ꓙꓵ ꓠꓬ ꓪꓴ-ꓢ ꓔꓯ ꓟꓬꓱꓽ ꓬꓰ ꓙ ꓔꓬ ꓡꓳ꓿ ꓝꓲ ꓫꓬ ꓢꓴ ꓩꓲ-ꓡꓲ-ꓠꓯ-ꓣꓲ ꓐꓰ ꓕꓱ ꓡꓰ ꓐꓯ ꓔ ꓡꓳ꓿ ꓟꓲ ꓠꓯ ꓕꓱ ꓟ ꓗꓪ ꓙꓳˍ ꓟ ꓮꓽ ꓙꓵ ꓠꓬ ꓪꓴ-ꓢ ꓠꓱ ꓠꓲꓹ ꓗꓪ ꓐꓰ ꓚꓰꓼ ꓕ ꓟ ꓥ ꓡꓳ꓿ ꓟꓲꓽ ꓟꓲ ꓠꓬ ꓠꓬꓲ ꓟꓳꓻ ꓓꓴ ꓖꓶˍ ꓡꓳ꓿ ꓞꓳ ꓤ ꓔꓯ ꓡꓱꓻ ꓡꓰ ꓝꓲˍ ꓡꓳ꓿ ꓮꓸ ꓔꓳꓸ ꓥ ꓟꓲ ꓞꓳ ꓤ ꓔꓯ ꓞꓻ ꓡꓰ ꓝꓲˍ ꓡꓳ꓿ ꓡꓱꓻ ꓡꓰ ꓝꓲˍ ꓡꓳ꓿ ꓢꓲꓹ ꓜꓲ ꓢꓲꓹ ꓟꓲ ꓥ ꓟꓲ ꓞꓳ ꓤ ꓐꓱ ꓶ ꓢꓲꓹ ꓢꓲꓽ ꓖꓶ ꓙˍ ꓡꓳ꓿ ꓞꓳ ꓤ ꓔꓯ ꓞꓻ ꓗꓴꓸ ꓖꓶˍ ꓡꓳ꓿ ꓕꓱ ꓟ ꓡꓰ ꓐꓰ ꓬꓲꓻ ꓙꓬ ꓟꓲꓽ ꓦꓲ ꓮꓽ ꓚꓵꓹ ꓥ ꓟꓲ ꓞꓳ ꓤ ꓔꓯ ꓬꓲꓻ ꓙ ꓔꓬ ꓡꓳ꓿ ꓮꓽ ꓙꓵ ꓠꓬ ꓬꓲ ꓪꓽ ꓐꓱ ꓶ ꓡꓰ ꓟꓽ ꓞꓲ ꓠꓱꓸ ꓐꓯꓼ ꓢꓴ ꓐꓱ ꓶ ꓥ ꓟꓲ ꓫꓸ ꓔꓬ ꓡꓳ꓿ ꓮꓸ ꓫꓵ ꓥ ꓟꓲ ꓬꓲ ꓪꓽ ꓐꓱ ꓶ ꓬꓲ ꓪꓽ ꓟꓽ ꓬꓰ꓾ ꓢꓲꓹ ꓢꓲꓽ ꓥ ꓟꓲ ꓬꓲ ꓪꓽ ꓐꓱ ꓶ ꓬꓲ ꓪꓽ ꓟꓽ ꓓꓱꓼ꓾ ꓢꓲꓹ ꓜꓲ ꓥ ꓟꓲ ꓬꓲ ꓪꓽ ꓐꓱ ꓶ ꓬꓲ ꓪꓽ ꓞꓻ ꓗꓴꓸ ꓖꓶˍ ꓫꓵꓽ ꓟꓽ ꓥ꓿ ꓞꓳ ꓤ ꓐꓱ ꓶ ꓡꓰ ꓖꓶˍ ꓡꓳ꓿ ꓬꓲꓻ ꓙꓬ ꓥ ꓟꓲ ꓬꓲ ꓪꓽ ꓐꓱ ꓶ ꓬꓲꓻ ꓙꓬ ꓒꓬꓱꓼ ꓔꓬ ꓫꓵꓽ ꓟꓽ ꓥ꓿ ꓠꓱꓸ ꓐꓯꓼ ꓐꓱ ꓶ ꓬꓲꓻ ꓙꓬ ꓒꓬꓱꓼ ꓔꓬ ꓡꓳ꓿ ꓖꓳ ꓡꓱ ꓐꓯ ꓥ ꓟꓲ ꓞꓳ ꓤ ꓠꓬ ꓚꓲ ꓛꓬ ꓐꓱ ꓶ ꓡꓰ ꓫꓸ ꓔꓬ ꓡꓳ꓿ ꓚꓲ ꓛꓬ ꓐꓱ ꓶ ꓡꓰ ꓓꓵꓽ ꓙˍ ꓡꓳ꓿ ꓕꓱ ꓟ ꓠꓬ ꓟꓽ ꓙꓳ꓿ ꓪꓴ-ꓢ ꓠꓬ ꓟꓵꓽ ꓪꓴꓽ ꓕꓱ ꓟ ꓔꓯ ꓚꓰꓼ ꓔ ꓕꓯ ꓮꓽ ꓙꓵ ꓢꓴ ꓐꓱ ꓶ ꓚꓰꓼ ꓔ ꓟ ꓡꓰ ꓐꓰ ꓣꓳ ꓞꓳ ꓤ ꓥ ꓟꓲ ꓠꓱꓸ ꓐꓯꓼ ꓢꓴ ꓐꓱ ꓶ ꓫꓸ ꓔꓬ ꓠ ꓗꓹ ꓡꓳ ꓐꓯˍ ꓟ ꓠꓬ ꓪꓴ-ꓢ ꓠꓲꓹ ꓡꓶꓽ ꓥ ꓡꓳ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓤ ꓒꓬꓱꓼ ꓡ ꓟ ꓠꓬ ꓠꓱꓸ ꓐꓯꓼ ꓢꓴ ꓐꓱ ꓶ ꓫꓸ ꓔꓬ ꓠꓹ ꓟ꓾ ꓠꓱꓸ ꓐꓯꓼ ꓢꓴ ꓔꓯ ꓟꓬꓱꓽ ꓬꓰ ꓙ ꓠꓹ ꓟ꓾ ꓠꓱꓸ ꓐꓯꓼ ꓢꓴ ꓔꓯ ꓠꓱ ꓠꓲꓹ ꓠꓱ ꓠꓹ ꓟ ꓐꓰ ꓪꓴ-ꓢ ꓔꓯ ꓠꓲꓹ ꓠꓱ ꓠꓹ ꓟ ꓥ ꓡꓳ꓿ ꓣꓳ ꓠꓬ ꓣꓳ ꓚꓲ ꓛꓬ ꓐꓱ ꓶ ꓡꓰ ꓫꓸ ꓔꓬ ꓕꓯ ꓣꓳ ꓠꓬ ꓫꓵꓻ ꓡꓳ꓿ ꓣꓳ ꓠꓬ ꓣꓳ ꓚꓲ ꓛꓬ ꓐꓱ ꓶ ꓡꓰ ꓓꓵꓽ ꓙˍ ꓕꓯ ꓣꓳ ꓠꓬ ꓡꓱꓸ ꓙꓰˍ ꓥꓳ꓾ ꓓꓳꓽ ꓙꓰˍ ꓥꓳ꓿ ꓮ ꓡꓲꓳ ꓐꓯ ꓠꓬ ꓣꓳ ꓔꓯ ꓕꓱ ꓟ ꓐꓱ ꓶ ꓟꓽ ꓚꓰꓼ ꓔ꓾ ꓣꓳ ꓐꓱ ꓶ ꓓꓵꓽ ꓙ ꓠꓹ ꓟ ꓐꓯ ꓡꓰ ꓪꓴ-ꓢ ꓟꓽ ꓚꓰꓼ ꓔ꓾ ꓣꓳ ꓔꓯ ꓠꓬ ꓠꓱꓸ ꓐꓯꓼ ꓟꓵꓽ ꓪꓴꓽ ꓔꓯ ꓚꓰꓼ ꓟ ꓡꓰ ꓐꓰ ꓚꓲ ꓛꓬ ꓐꓱ ꓶ ꓡꓰ ꓟꓽ ꓥ꓾ ꓠꓱꓸ ꓐꓯꓼ ꓢꓴ ꓔꓯ ꓠꓲꓹ ꓠꓱ ꓠꓹ ꓟ꓾ ꓬꓲꓻ ꓙ ꓗꓴꓸ ꓠꓹ ꓟ꓾ ꓢꓷꓸ ꓗꓴꓸ ꓠꓹ ꓟ꓾ ꓓꓵꓽ ꓙ ꓗꓴꓸ ꓠꓹ ꓟ ꓪꓴ-ꓢ ꓡꓰ ꓣꓳ ꓔꓯ ꓚꓰꓼ ꓔ ꓟꓽ ꓥ ꓡꓳ꓿ ꓖꓳ ꓡꓱ ꓠꓬꓲ ꓪꓴ-ꓢ ꓠꓬ ꓠꓱ ꓠꓲꓹ ꓥ ꓡꓳ꓿ ꓬꓲ ꓠꓱ ꓠꓲꓹ ꓠꓯꓸ ꓘꓳꓽ ꓗꓪ ꓮꓽ ꓙꓵ ꓒꓬꓱꓼ ꓡ ꓟ ꓑꓶꓸ ꓓꓴ ꓮꓽ ꓙꓵ ꓠꓬ ꓬꓲ ꓠꓱ ꓠꓲꓹ ꓔꓯ ꓖꓴ ꓟꓳꓸ ꓔꓲ ꓖꓶ ꓔꓬ ꓟ ꓥ ꓡꓳ꓿ ꓠꓬꓲꓸ ꓠꓬꓲ ꓠꓴ ꓥꓪ ꓟꓲ ꓠꓯ ꓕꓱ ꓟ ꓗꓪ ꓞꓳ ꓤ ꓒꓬꓱꓼ ꓡ ꓟ ꓠꓬ ꓮꓽ ꓔꓳ ꓒꓬꓱꓼ ꓡ ꓫꓵꓽ ꓟꓽ ꓥ꓿ ꓪꓴ-ꓢ ꓔꓯ ꓠꓲꓹ ꓠꓱ ꓠꓹ ꓟ ꓐꓰ ꓠꓱꓸ ꓐꓯꓼ ꓢꓴ ꓔꓯ ꓠꓲꓹ ꓠꓱ ꓠꓹ ꓟ ꓥꓳ ꓐꓯ ꓟ ꓕꓱ ꓡꓱ ꓠꓽ ꓪꓴ-ꓢ ꓟꓸ ꓟꓲ ꓟꓸ ꓖꓶ ꓗꓪ ꓐꓰ ꓐꓯ ꓟꓴ ꓖꓶ ꓠꓲꓹ ꓫꓵˍ ꓟ ꓥ ꓡꓳ꓿ ꓥꓪ ꓡꓰ ꓐꓯ ꓟꓴ ꓖꓶ ꓗꓷ ꓔꓯ ꓟ ꓠꓬ ꓗ-ꓕꓳ-ꓡꓲ ꓘꓴ ꓜꓲ ꓞꓳ ꓡꓰ ꓞꓳ ꓡꓱ ꓤ ꓐꓴ ꓔꓯ ꓟꓸ ꓖꓶˍ ꓟ ꓓꓴ ꓗꓸ ꓐꓰ ꓐꓯ ꓗꓪ ꓚꓳ ꓐꓯ ꓟꓴ ꓖꓶ ꓩꓴ ꓡ ꓟ ꓥ ꓡꓳ꓿ ꓮꓽ ꓙꓵ ꓢꓴ ꓔꓯ ꓢꓸ ꓟꓳ꓿ ꓕꓱ ꓕꓲ ꓑ ꓥ ꓟꓲ ꓔꓲ ꓒ ꓪ ꓔꓲ ꓢꓶ ꓙ ꓟꓳ ꓙ ꓖꓶ ꓔꓲ ꓥꓯ ꓢꓲ ꓢꓲ ꓡꓲ ꓬ ꓕꓲ ꓣꓳ ꓗꓪ ꓐꓰ ꓢꓶ ꓙ ꓟꓳ ꓙ ꓩꓴ ꓡ ꓥꓳ꓿ ꓣꓳ ꓠꓬ ꓙ ꓟ ꓔꓲ ꓡꓰ ꓬꓲ ꓠꓹ ꓟ ꓐꓰ ꓔꓱꓹ ꓟ ꓠꓯꓸ ꓗꓪ ꓦꓲ ꓢ ꓓꓴ ꓬꓲ ꓡꓰ ꓐꓰ ꓔꓲ ꓒ ꓪ ꓔꓲ ꓡꓲ ꓢꓲ ꓡꓲ ꓡꓰ ꓐꓯ ꓔ ꓟ ꓙꓲ-ꓢꓴ ꓢꓲ ꓤ ꓐꓴ ꓠꓯꓸ ꓗꓪ ꓐꓰ ꓙ ꓟ ꓔꓲ ꓛꓳ ꓫꓵ ꓠꓹ ꓟ ꓥ ꓢꓲ ꓔꓱꓹ ꓟ ꓐꓱ ꓶ ꓦꓲ ꓢ ꓓꓴ ꓬꓲ ꓡꓰ ꓐꓰ ꓔꓲ ꓒ ꓪ ꓔꓲ ꓡꓲ ꓡꓰ ꓪ ꓔꓲ ꓗꓷ ꓗꓪ ꓬꓰ ꓟ ꓠꓴ ꓬꓲ ꓟ ꓠꓽ ꓛꓳ ꓠꓬꓲ ꓙꓳ-ꓐꓲ-ꓡꓲ ꓙꓲ-ꓢꓴ ꓢꓲ ꓤ ꓐꓴ ꓐꓰ ꓜꓲꓽ ꓟ ꓗꓪ ꓐꓰ ꓔ ꓟ ꓥ ꓡꓳ꓿ ꓖꓳ ꓟ ꓡꓰ ꓐꓰ ꓬꓲ ꓠꓬ ꓪꓴ-ꓢ ꓚꓳ ꓟ ꓥ ꓟ ꓓꓳ-ꓣꓷ-ꓕꓲ ꓓꓰ ꓙꓱ ꓔꓯ ꓟꓽ ꓖꓶˍ ꓡꓳ꓿ ꓓꓳ-ꓣꓷ-ꓕꓲ ꓓꓰ ꓠꓬ ꓮ-ꓟꓷ-ꓣꓲ-ꓗꓷ ꓓꓳ ꓫꓵꓽ ꓣꓳ ꓢꓲ ꓥ ꓢꓲ ꓗ-ꓕꓳ-ꓡꓲ ꓘꓴ ꓜꓲ ꓞꓳ ꓗꓪ ꓒꓳꓹ ꓡ ꓢꓴ ꓥ ꓢꓲ ꓠꓬꓲ ꓶꓻ ꓡꓲ ꓒꓬꓹ ꓡꓰ ꓟ ꓬꓲ ꓙꓲ ꓘꓴ ꓗꓪ ꓗ-ꓕꓳ-ꓡꓲ ꓪꓳ ꓗꓷ ꓟꓬꓱꓽ ꓚꓱꓹ ꓔꓯ ꓫꓬꓹ ꓔꓴ ꓗꓷ ꓟ ꓥꓳ꓿ ꓫꓸ ꓔꓬ ꓢꓴ ꓙꓲ ꓡꓲ ꓔꓬ ꓢꓴ ꓐꓴ ꓐꓰ ꓟꓬꓱꓽ ꓬꓰ ꓢꓴ ꓐꓴ ꓐꓰ ꓶ ꓬꓲ ꓡꓰ ꓢꓰ ꓕꓪ ꓟ ꓑꓶꓸ ꓓꓴ ꓢꓷꓸ ꓢꓴ ꓟꓬꓽ ꓡ ꓟ ꓓꓳ-ꓣꓷ-ꓕꓲ ꓓꓰ ꓠꓬ ꓚ ꓟꓲ ꓗꓪ ꓟꓬꓱꓽ ꓓꓳꓽ ꓖꓶ ꓟꓶ ꓢꓴ ꓥ ꓡꓳ꓿ ꓢꓲ ꓫꓬ ꓕꓳ ꓶ ꓗꓪ ꓢꓰ ꓕꓳ ꓠꓲꓹ ꓔꓯ ꓘꓳ ꓣꓴ ꓢꓲ ꓠꓴ ꓐꓰ ꓢꓴ ꓔꓯ ꓬꓲꓻ ꓙ ꓠꓹ ꓟ ꓓꓳꓽ ꓙ ꓞꓰꓹ ꓐ ꓡ ꓠꓹ ꓟ ꓐꓰ ꓔ ꓡꓳ꓿ ꓬꓲ ꓠꓬ ꓚꓲ ꓛꓬ ꓪꓽ ꓟꓶ ꓔ ꓟ ꓣꓱꓽ ꓛꓰ ꓔꓯ ꓢꓷꓸ ꓠꓹ ꓟ ꓐꓰ ꓢꓲ ꓫꓬ ꓕꓳ ꓶ ꓗꓪ ꓟꓸ ꓖꓶˍ ꓟ ꓠꓴ ꓠꓲꓹ ꓔꓯ ꓔꓱꓹ ꓢꓴ ꓡꓲ ꓠꓹ ꓟꓸ ꓖꓶˍ ꓟ ꓞꓳ ꓜꓳ ꓚꓱꓹ ꓜꓳ ꓕꓲ ꓜꓳ ꓔꓯ ꓪꓴꓽ ꓟꓴ ꓡꓲ ꓝꓲ ꓠꓹ ꓟ ꓚꓲ ꓛꓬ ꓢꓶ ꓗꓪ ꓮ ꓡꓲ ꓐꓰ ꓦꓰꓼ ꓞꓹ ꓠꓹ ꓟ ꓔꓯ ꓟꓸ ꓖꓶ ꓠꓹ ꓟ ꓐꓱ ꓶ ꓪꓴ-ꓢ ꓠꓲꓹ ꓗꓪ ꓪꓽ ꓘꓴ ꓶꓻ ꓔꓲ ꓠꓹ ꓟ ꓢꓰꓼ ꓗꓷ ꓗꓷ ꓟ ꓥ ꓡꓳ꓿ ꓓꓳ-ꓣꓷ-ꓕꓲ ꓓꓰ ꓠꓬ ꓗ-ꓕꓳ-ꓡꓲ ꓘꓴ ꓜꓲ ꓞꓳ ꓢꓲ ꓤ ꓐꓴ ꓐꓱ ꓶ ꓔꓲ ꓢꓳ ꓓꓴ ꓥ ꓢꓲ ꓠꓬꓲ ꓮꓽ ꓘꓶꓸ ꓛꓲ ꓢꓰꓼ ꓕꓳ ꓢꓲ ꓢꓰꓼ ꓔꓬ ꓢꓴ ꓥ ꓡꓳ ꓐꓰ ꓔꓲ ꓐꓽ ꓪ ꓔꓲ ꓡꓲ ꓣꓳ ꓡꓰ ꓐꓰ ꓔ ꓡꓳ꓿ ꓗꓴꓷꓼ ꓪꓴꓽ ꓟꓴ ꓡ ꓟ ꓚꓱꓹ ꓠꓬ ꓡ ꓞꓳ ꓮꓽ ꓙꓵ ꓐꓱ ꓶ ꓫꓱꓽˍ ꓟ ꓬꓲ ꓚꓴ ꓔꓯ ꓖꓶ ꓟꓽ ꓐ ꓡ ꓐꓰ ꓬꓲ ꓡꓰ ꓡꓳ ꓟꓴ ꓪ ꓟꓽ ꓥꓳ꓿ ꓬꓲ ꓠꓬ ꓙꓽ ꓜꓲꓼ ꓠꓲꓹ ꓙꓳˍ ꓡꓳ꓿ ꓓꓳ-ꓣꓷ-ꓕꓲ ꓓꓰ ꓠꓬ ꓖꓳ ꓟ ꓣꓱꓽ ꓛꓰ ꓐꓰ ꓦꓰꓼ ꓞꓹ ꓔꓬ ꓟ ꓥ ꓡꓳ꓿ ꓬꓲ ꓠꓬ ꓞꓳ ꓤ ꓮꓽ ꓟꓬꓹ ꓐꓱ ꓶ ꓡ ꓠꓹ ꓟ ꓜꓶ ꓪꓴꓽ ꓟꓬ ꓠꓬ ꓙꓳ ꓡꓰ ꓓꓴ ꓥ ꓢꓲ ꓠꓬꓲ ꓙꓲ-ꓢꓴ ꓢꓲ ꓤ ꓕꓲ ꓣꓳ ꓗꓪ ꓐꓰ ꓜꓶꓻ ꓐꓬ ꓡꓰ ꓝꓲˍ ꓟ ꓶꓻ ꓡꓰ ꓟꓬꓱꓽ ꓚꓱꓹ ꓔꓳꓹ ꓜꓳꓽ ꓔꓬ ꓢꓴ ꓚꓵ ꓡꓲ ꓔꓬ ꓢꓴ ꓟꓬꓱꓽ ꓬꓰ ꓢꓴ ꓐꓴ ꓐꓰ ꓕꓲ ꓪꓽ ꓪ ꓠꓹ ꓟ ꓢꓶꓻ ꓔ ꓟ ꓥ ꓡꓳ ꓐꓰ ꓕꓲ ꓪꓽ ꓪ ꓔꓲ ꓡꓰ ꓐꓰ ꓔ ꓡꓳ꓿ ꓓꓳ-ꓣꓷ-ꓕꓲ ꓓꓰ ꓠꓬ ꓬꓲ ꓠꓲꓹ ꓟ ꓬꓲ ꓢꓰꓼ ꓪ ꓐꓰ ꓬꓲ ꓡꓯꓼ ꓒꓯꓹ ꓐꓰ ꓮ ꓟꓬ ꓛꓲ ꓐꓲ ꓢ ꓠꓹ ꓗꓪ ꓛꓲ ꓟꓬꓱꓽ ꓬꓲꓻ ꓡꓳꓹ ꓬꓲ ꓟ ꓔꓯ ꓫꓱꓸ ꓗꓷˍ ꓡꓳ꓿ ꓬꓲ ꓠꓬ ꓬꓲ ꓠꓲꓹ ꓦꓶˍ ꓟ ꓚꓱꓹ ꓔꓯ ꓕꓲ ꓪꓽ ꓢꓰꓼ ꓕꓳ ꓠꓹ ꓟ ꓔꓯ ꓒꓳꓹ ꓡꓶ ꓗꓷ ꓟ ꓔꓯ ꓥ ꓟꓲ ꓕꓲ ꓪꓽ ꓔꓲ ꓡꓰ ꓫꓱꓸ ꓗꓷˍ ꓡꓳ꓿ ꓥꓳ ꓡꓳꓸ ꓓꓴ ꓠꓬ ꓢꓲ ꓒꓽ ꓬꓰ-ꓢꓴ ꓐꓰ ꓕꓲ ꓪꓽ ꓦꓰꓼ ꓞꓹ ꓟ ꓥ ꓡꓳ꓿ ꓢꓲ ꓒꓽ ꓬꓰ-ꓢꓴ ꓠꓴ ꓠꓲꓹ ꓮꓸ ꓔꓳꓸ ꓠꓬ ꓣꓳ ꓮꓸ ꓔꓳꓸ ꓥ ꓡꓳ ꓐꓰ ꓐꓰ ꓔ ꓡꓳ꓿ ꓖꓳ ꓟ ꓑꓶꓸ ꓓꓴ ꓕꓱ ꓥꓳ ꓡꓳꓸ ꓓꓴ ꓙꓳ-ꓐꓲ-ꓡꓲ ꓑꓮꓲ ꓔꓯ ꓣꓳ ꓠꓯꓸ ꓗꓪ ꓐꓰ ꓘꓴ ꓞꓲ ꓞꓳ ꓕꓲ ꓟ ꓡꓱꓸ ꓔꓯ ꓕꓱ ꓮꓸ ꓔꓳꓸ ꓔꓯ ꓝꓮꓲ ꓓꓲ ꓧꓪ ꓐꓬ ꓡꓰ ꓢꓲ ꓐꓰ ꓪꓽ ꓘꓴ ꓖꓶ ꓢꓲ ꓬꓲ ꓟꓶ ꓢꓰꓼ ꓗꓷ ꓟ ꓥꓳ꓿ ꓕꓱ ꓕꓲ ꓑ ꓠꓬ ꓟꓴꓽ ꓗꓪ ꓡꓱ ꓫꓴ ꓒꓴ ꓖꓶˍ ꓟ ꓬꓲ ꓙꓲ ꓥ ꓡꓳ꓿ ꓥꓪ ꓠꓴꓽ ꓮ ꓪꓰ ꓡꓰ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓗꓪ ꓡꓱ ꓫꓴ ꓔꓯ ꓠ ꓠꓹ ꓘꓳ ꓣꓴ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿